ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓡꓰ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓠꓬꓲ ꓠꓬꓲ ꓠ ꓡꓲ ꓠꓬꓲ ꓗꓪ ꓑ ꓙꓽ ꓪ ꓠ ꓔ ꓟ ꓬꓲ ꓕꓲ ꓟꓳ ꓔꓯ ꓧꓶ ꓔꓯ ꓢꓲ ꓙ ꓟꓳ ꓙ ꓩꓴ ꓡ ꓥꓳ꓿ ꓢꓲ ꓫꓬ ꓕꓳ ꓶ ꓞꓲ ꓔꓱꓹ ꓕꓽ ꓟ ꓟꓴ ꓘꓳ ꓒꓳ ꓚꓱ ꓙꓵꓻ ꓠꓲꓹ ꓚꓱ ꓒꓶꓽ ꓟ ꓟꓴ ꓗꓪ ꓡꓰ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓔꓱꓹ ꓕꓽ ꓟ ꓔꓯ ꓥꓯ ꓔꓲ ꓒ ꓓꓳ ꓟ ꓠꓲ ꓗꓪ ꓐꓰ ꓦ ꓢꓰ ꓪ ꓖꓶ ꓡ ꓥꓳ꓿ ꓮꓽ ꓙꓵ ꓢꓴ ꓔꓯ ꓧꓪ ꓧꓪ ꓠꓬꓲ ꓠꓬꓲ ꓠꓬ ꓢꓲ ꓒꓽ ꓬꓰ-ꓢꓴ ꓡꓰ ꓥꓪ ꓠꓬ ꓟꓲ ꓠꓯ ꓗꓪ ꓢꓲ ꓡꓲ ꓡꓰ ꓝꓲ ꓠꓹ ꓟ ꓡ ꓡꓳ ꓐꓰ ꓠꓴ ꓪꓽ ꓕꓽ ꓓꓵꓽ ꓙ ꓐꓯ ꓟ ꓟꓸ ꓟꓲ ꓝꓲ ꓗꓪ ꓐꓰ ꓣꓳ ꓠ ꓡꓳꓸ ꓓꓴ ꓥ ꓡꓳ꓿ ꓟꓸ ꓟꓲ ꓝꓲ ꓠꓬ ꓡꓳꓼ ꓘꓹ ꓕꓳ 12 ꓕꓱ 49 ꓝꓲ ꓗꓪ ꓐꓰ 53 ꓝꓲ ꓗꓪ ꓟ ꓥꓳ꓿ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓕꓱ ꓡꓱ ꓐꓰ ꓢꓲꓽ ꓢꓲ ꓡꓰ ꓐꓯ ꓔ ꓡꓳ꓿ ꓥꓪ ꓠꓬ ꓟꓲ ꓠꓯ ꓗꓪ ꓮꓸ ꓔꓳꓸ ꓡꓳ ꓧꓪꓽ ꓡꓰ ꓐꓰ ꓡꓻ ꓟ ꓥ ꓡꓳ꓿ ꓮꓸ ꓟꓶ ꓡꓰ ꓐꓬ ꓔꓳ ꓡ ꓕꓯ ꓠꓽ ꓥꓪ ꓠꓲꓹ ꓒꓴ ꓡ ꓫꓵꓽ ꓥꓳ꓿ ꓥꓪ ꓠꓬ ꓟꓲ ꓠꓯ ꓗꓪ ꓢꓲ ꓡꓲ ꓡꓲ ꓝꓲ ꓠꓹ ꓟ ꓡ ꓡꓳ ꓫꓵꓽ ꓟꓽ ꓥ꓿ ꓕꓲ ꓦꓲ ꓡ ꓞꓳ ꓔꓯ ꓐꓱ ꓡꓯꓽ ꓘꓳ ꓠꓹ ꓟ ꓡ ꓟ ꓥꓳ꓿ ꓮ ꓡꓲꓳ ꓐꓯ ꓠꓬ ꓕꓱ ꓡꓱ ꓗꓳ ꓑꓳ ꓕꓲ ꓦꓲ ꓗꓪ ꓠꓬ ꓡ ꓞꓳ ꓥꓪ ꓣꓳ ꓗꓪ ꓠꓬ ꓢ ꓣꓳ ꓠꓬ ꓠꓬꓲ ꓣꓳ ꓔꓯ ꓔꓳ ꓡꓯꓽ ꓘꓳ ꓥꓳ꓿ ꓝꓮꓲ ꓠꓬꓲ ꓣꓳ ꓠꓬ ꓢ ꓣꓳ ꓔꓯ ꓔꓳ ꓡꓯꓽ ꓘꓳ ꓥꓳ꓿ ꓮ ꓐꓽ ꓐꓰ ꓮꓸ ꓐꓲ ꓔꓳ ꓡꓯꓽ ꓘꓳ ꓥꓳ꓿ ꓮ ꓟ ꓐꓰ ꓮꓸ ꓟꓲ ꓔꓳ ꓡꓯꓽ ꓘꓳ ꓥꓳ꓿ ꓟꓸ ꓟ ꓑꓯꓹ ꓐꓰ ꓞꓲ ꓟ ꓔꓳ ꓡꓯꓽ ꓘꓳ ꓥꓳ ꓐꓰ ꓕꓱ ꓡꓱ ꓐꓰ ꓢꓲ ꓒꓽ ꓬꓰ-ꓢꓴ ꓠꓬ ꓓꓵꓽ ꓙꓽ ꓮ ꓡꓲ ꓓꓴ ꓣꓳ ꓔꓯ ꓕꓱ ꓡꓱ ꓐꓯ ꓖꓶ ꓡ ꓔꓬ꓿ ꓮꓸ ꓫꓵ ꓑꓶꓸ ꓓꓴ ꓠꓬꓲ ꓥ ꓡ ꓧꓶꓸ ꓕꓯ ꓢꓲ ꓒꓽ ꓬꓰ-ꓢꓴ ꓠꓬ ꓠꓴ ꓪꓽ ꓢꓲ ꓡꓲ ꓟ ꓙꓳ ꓝꓲ꓾ ꓠꓴ ꓪꓽ ꓦꓲ ꓗꓪ ꓢꓲ ꓡꓲ ꓟ ꓙꓳ ꓝꓲ꓾ ꓠꓴ ꓪꓽ ꓕꓽ ꓙꓳ ꓮ ꓕꓯ ꓥ ꓟꓲ ꓕꓱ ꓡꓱ ꓐꓰ ꓐꓯ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓠꓬ ꓢꓲ ꓒꓽ ꓬꓰ-ꓢꓴ ꓠꓬ ꓕꓱ ꓡꓱ ꓐꓰ ꓥꓪ ꓠꓬ ꓟꓲ ꓠꓯ ꓗꓪ ꓢꓲ ꓡꓲ ꓡꓲ ꓝꓲ ꓠꓹ ꓟ ꓡ ꓡꓳ ꓐꓰ ꓠꓴ ꓪꓽ ꓕꓽ ꓓꓵꓽ ꓙ꓿ ꓮꓸ ꓔꓳꓸ ꓡꓳ ꓧꓪꓽ ꓡꓰ ꓐꓰ ꓥꓪ ꓡ ꓟ ꓥꓳ꓿ ꓕꓲ ꓦꓲ ꓡ ꓞꓳ ꓐꓴ ꓔꓯ ꓥ ꓟꓲ ꓔꓳꓹ ꓡꓯꓽ ꓘꓳ ꓝꓲ ꓥꓳ ꓐꓰ ꓕꓱ ꓡꓱ ꓐꓰ ꓐꓯ ꓟ ꓥꓳ꓿ ꓠꓲꓹ ꓠꓵ ꓟ ꓬꓲꓻ ꓠꓬꓲ ꓤ ꓐꓴ ꓠꓬꓲ ꓠꓬꓲ ꓢꓲ ꓒꓽ ꓬꓰ-ꓢꓴ ꓐꓯ ꓖꓶ ꓡ ꓔꓬ ꓟ ꓬꓲ ꓬꓲ ꓢꓲ ꓠꓬ ꓢꓲ ꓒꓽ ꓬꓰ-ꓢꓴ ꓐꓱ ꓶ ꓕꓲ ꓦꓲ ꓡ ꓞꓳ ꓥ ꓟꓲ ꓔꓳꓹ ꓡꓯꓽ ꓘꓳ ꓔꓳ ꓡ ꓥꓳ꓿ ꓮꓸ ꓫꓵ ꓑꓶꓸ ꓓꓴ ꓠꓬꓲ ꓥ ꓡ ꓕꓲ ꓦꓲ ꓡ ꓞꓳ ꓘꓴ ꓠꓯꓸ ꓗꓪ ꓢꓲ ꓒꓽ ꓬꓰ-ꓢꓴ ꓔꓯ ꓔꓱꓹ ꓚꓱꓹ ꓟ ꓐꓱ ꓶ ꓦ ꓡꓱ ꓢꓴ ꓙꓳ ꓡꓳ꓿ ꓕꓲ ꓐꓱ ꓠꓬ ꓢꓲ ꓒꓽ ꓬꓰ-ꓢꓴ ꓔꓯ ꓟꓽ ꓦ ꓡꓱ꓾ ꓢꓲ ꓒꓽ ꓬꓰ-ꓢꓴ ꓐꓱ ꓶ ꓔꓱꓹ ꓚꓱꓹ ꓟ ꓐꓱ ꓶ ꓙꓲˍ ꓟ ꓧꓹ ꓟ ꓙ ꓖꓴ ꓐꓱ ꓶ ꓟꓽ ꓞꓳ ꓫꓱ꓿ ꓖꓳ ꓕꓯ ꓠꓬ ꓕꓲ ꓦꓲ ꓡ ꓞꓳ ꓥ ꓟꓲ ꓔꓳꓹ ꓡꓯꓽ ꓘꓳ ꓔꓳ ꓡ ꓥꓳ ꓐꓯ ꓟ ꓬꓲ ꓢꓲ ꓥ ꓡꓳ꓿ ꓕꓱ ꓟ ꓑꓶꓸ ꓓꓴ ꓠꓬꓲꓸ ꓠꓬꓲ ꓢꓲ ꓒꓽ ꓬꓰ-ꓢꓴ ꓔꓯ ꓦ ꓡꓱ ꓔꓬ ꓢꓴ ꓮꓽ ꓙꓵ ꓠꓬ ꓢꓲ ꓡꓲ ꓟ ꓟꓶ ꓠꓹ ꓟ ꓠꓬ ꓟꓽ ꓢ꓿ ꓮꓸ ꓫꓵ ꓑꓶꓸ ꓓꓴ ꓠꓬꓲ ꓥ ꓡ ꓪꓴ-ꓢ ꓖꓶ ꓡ ꓟ ꓢꓲ ꓡꓲ ꓟ ꓐꓰ ꓠꓬꓲꓸ ꓠꓬꓲ ꓢꓲ ꓒꓽ ꓬꓰ-ꓢꓴ ꓐꓱ ꓶ ꓣꓳ ꓫꓬꓼ ꓕꓵꓼ ꓔꓬ ꓟ ꓗꓪ ꓠꓬ ꓢꓲ ꓡꓲ ꓟ ꓟꓶ ꓠꓹ ꓟ ꓟꓽ ꓢ꓿ ꓢ ꓙꓲ ꓟꓳ ꓙꓲ ꓓꓴ ꓔꓳ ꓜꓳꓽ ꓡ ꓥꓳ꓿ ꓕꓲ ꓦꓲ ꓡ ꓞꓳ ꓥ ꓟꓲ ꓔꓳ ꓡꓯꓽ ꓘꓳ ꓔꓳ ꓡ ꓥꓳ ꓐꓯ ꓟ ꓢꓲ ꓒꓽ ꓬꓰ-ꓢꓴ ꓠꓬ ꓣꓳ ꓔꓯ ꓠꓬꓲꓸ ꓠꓬꓲ ꓢꓲꓽ ꓢꓲ ꓡꓰ ꓐꓯ ꓟꓴ ꓖꓶ ꓔꓬ ꓟ ꓥ ꓡꓳ꓿ ꓔꓯ ꓥꓳ ꓐꓯ ꓪ ꓠꓬ ꓮ ꓐ ꓠꓬ ꓮ ꓐꓲ ꓔꓯ ꓐꓯ ꓖꓶ ꓡꓳ꓿ ꓮ ꓐꓲꓳ ꓪꓴ-ꓢ ꓐꓯ ꓘꓶ ꓞꓳ ꓫꓱ ꓪꓴ-ꓢ ꓐꓯ ꓘꓶ ꓠ ꓠꓹ ꓟꓽ ꓔꓱꓹ ꓟꓽ ꓙꓲ ꓟ ꓕꓽ ꓬꓰ ꓐꓰ ꓕꓱ ꓡꓱ ꓐꓯ ꓥ ꓟꓲ ꓮ ꓐꓲ ꓠꓬ ꓬꓰ ꓟ ꓑꓶꓸ ꓓꓴ ꓮ ꓐ ꓐꓰ ꓮ ꓐꓲ ꓒꓳꓹ ꓔꓳ ꓡ ꓟ ꓥꓳ꓿ ꓠꓬꓲꓸ ꓠꓬꓲ ꓟꓲ ꓠꓯ ꓗꓪ ꓶ ꓕꓱ ꓡꓱ ꓥꓳ꓿ ꓕꓲ ꓗꓴꓷꓼ ꓡꓰ ꓕꓲ ꓗꓴꓷꓼ ꓕꓲ ꓟꓵꓽ ꓡꓰ ꓕꓲ ꓟꓵꓽ ꓪꓴ-ꓢ ꓐꓯ ꓘꓶ ꓔꓯ ꓞꓳ ꓫꓱ ꓢꓴ ꓮꓽ ꓙꓵ ꓠꓬ ꓠꓱ ꓠꓲꓹ ꓗꓪ ꓐꓰ ꓞꓳ ꓫꓱ ꓕꓯ ꓠꓽ ꓒꓳꓹ ꓡꓯꓽ ꓘꓳ ꓓꓴ ꓔꓳ ꓡꓯꓽ ꓘꓳ ꓓꓴ ꓟꓽ ꓙꓳ꓿ ꓖꓳ ꓡꓱ ꓐꓯ ꓥ ꓟꓲ ꓠꓬꓲꓸ ꓠꓬꓲ ꓢꓲ ꓒꓽ ꓬꓰ-ꓢꓴ ꓖꓶ ꓔꓲꓸ ꓟ ꓪꓴ-ꓢ ꓐꓯ ꓘꓶ ꓔꓱꓹ ꓚꓱꓹ ꓟ ꓙ ꓖꓴ ꓗꓪ ꓟꓽ ꓞꓳ ꓫꓱ ꓕꓯ ꓠꓽ ꓕꓱ ꓡꓱ ꓐꓰ ꓕꓲ ꓗꓴꓷꓼ ꓡꓰ ꓕꓲ ꓗꓴꓷꓼ ꓕꓲ ꓟꓵꓽ ꓡꓰ ꓕꓲ ꓟꓵꓽ ꓕꓱ ꓐꓰ ꓔꓳ ꓡꓯꓽ ꓘꓳ ꓔꓳ ꓡ ꓟ ꓥꓳ꓿ ꓕꓱ ꓟ ꓑꓶꓸ ꓓꓴ ꓠꓬꓲꓸ ꓠꓬꓲ ꓢꓲ ꓒꓽ ꓬꓰ-ꓢꓴ ꓐꓱ ꓶ ꓟꓽ ꓥ ꓟ ꓕꓲ ꓐꓱ ꓐꓰ ꓔꓳ ꓡꓯꓽ ꓘꓳ ꓔꓳ ꓡ ꓟ ꓠꓬ ꓣꓳ ꓦꓲ ꓘꓴ ꓠꓯꓸ ꓗꓪ ꓞꓲ ꓓꓳ ꓡ ꓟ ꓥꓳ꓿ ꓖꓳ ꓡꓱ ꓐꓯ ꓥ ꓟꓲ ꓠꓬꓲꓸ ꓠꓬꓲ ꓔꓱꓹ ꓚꓱꓹ ꓟ ꓠꓬ ꓢꓲ ꓒꓽ ꓬꓰ-ꓢꓴ ꓗꓪ ꓐꓰ ꓓꓻ꓿ ꓮꓸ ꓫꓵ ꓑꓶꓸ ꓓꓴ ꓠꓬꓲ ꓥ ꓡ ꓢꓲ ꓒꓽ ꓬꓰ-ꓢꓴ ꓡꓰ ꓐꓯ ꓔ ꓡꓳ꓿ ꓥꓪ ꓠꓬ ꓙ ꓖꓴ ꓟꓲ ꓥ ꓡꓳ꓾ ꓫꓵꓼ ꓟꓬ ꓟꓲ ꓥ ꓡꓳ꓾ ꓔꓱꓹ ꓚꓱꓹ ꓟ ꓟꓲ ꓥ ꓡꓳ꓿ ꓥꓪ ꓗꓪ ꓐꓰ ꓗꓳꓸ ꓙꓰ ꓠꓬ ꓥꓪ ꓐ ꓐ ꓔꓯ ꓗꓪ ꓮꓽ ꓟ ꓟꓲ ꓞꓲ ꓟꓽ ꓓ꓿ ꓕꓲ ꓟ ꓑꓶꓸ ꓓꓴ ꓠꓬꓲꓸ ꓠꓬꓲ ꓣꓳ ꓢꓲ ꓒꓽ ꓬꓰ-ꓢꓴ ꓐꓱ ꓶ ꓣꓳ ꓞꓳ ꓫꓱ ꓫꓸ ꓔꓬ ꓕꓯ ꓠꓽ ꓣꓳ ꓐꓰ ꓔꓳ ꓡꓯꓽ ꓘꓳ ꓓꓴ ꓮꓽ ꓟꓬꓹ ꓓꓳ ꓡ ꓥꓳ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓐꓱ ꓶ ꓡꓰ ꓣꓳ ꓫꓸ ꓔꓬ ꓓꓴ ꓥꓳ꓿ ꓮꓸ ꓫꓵ ꓑꓶꓸ ꓓꓴ ꓠꓬꓲ ꓥ ꓡ ꓢꓲ ꓒꓽ ꓬꓰ-ꓢꓴ ꓠꓬ ꓔꓱꓹ ꓚꓱꓹ ꓟ ꓫꓵꓼ ꓟꓬ ꓙ ꓖꓴ ꓐꓰ ꓣꓳ ꓐꓱ ꓶ ꓮ ꓕꓯ ꓥ ꓟꓲ ꓚꓬꓴ ꓟꓶ ꓓꓴ ꓢꓲ ꓒꓽ ꓬꓰ-ꓢꓴ ꓥ ꓟ ꓑꓶꓸ ꓓꓴ ꓥꓳ꓿ ꓘꓳ ꓐꓳˍ ꓟ ꓚꓱꓹ ꓔꓯ ꓥꓯ ꓓꓲ ꓒ ꓙꓳ-ꓢꓯꓸ ꓛꓪ ꓔ ꓗꓪ ꓐꓰ ꓢꓶ ꓙ ꓟꓳ ꓙ ꓩꓴ ꓡ ꓥꓳ꓿ ꓢꓲ ꓒꓽ ꓠꓯꓸꓼ ꓗꓪ ꓧꓪ ꓧꓪ ꓟꓵꓽ ꓘꓳꓼ ꓐꓰ ꓢꓸ ꓪ ꓕꓱ ꓟ ꓗꓪ ꓟꓵꓽ ꓘꓳꓼ ꓔꓯ ꓮ ꓡꓲ ꓐꓰ ꓣꓳ ꓠꓲꓹ ꓛꓵꓼ ꓝꓲ ꓐ ꓡ ꓠꓹ ꓟ ꓮ ꓡꓲ ꓐꓰ ꓗꓪꓽ ꓫꓵꓽ ꓠꓹ ꓟ ꓣꓳꓽ ꓠ ꓠꓹ ꓗꓷꓳ꓿ ꓕꓱ ꓠꓽ ꓗꓪ ꓠꓬ ꓣꓳ ꓟꓵꓽ ꓘꓳꓼ ꓐꓰꓳ ꓢꓲꓹ ꓜꓲ ꓔꓶꓸ ꓟ ꓡꓰ ꓟꓽ ꓞꓲ ꓬꓲ ꓪꓽ ꓔꓯ ꓗꓪꓽ ꓫꓵꓽ ꓟ ꓡꓰ ꓟꓽ ꓞꓲ ꓣꓳ ꓝꓲꓸ ꓛꓬ ꓞꓳ ꓫꓵꓽ ꓟ ꓗꓪ ꓐꓰ ꓥ ꓟꓲ ꓟꓵꓽ ꓘꓳꓼ ꓕꓱ ꓟ ꓔꓯ ꓜꓲꓻ ꓟ ꓕꓲ ꓛꓱ ꓗꓪ ꓣꓳ ꓠꓬꓲ ꓙ ꓔꓳꓹ ꓙ ꓔꓬ ꓡꓳ ꓐꓯ ꓟ ꓔꓯ ꓢꓷꓸ ꓠꓹ ꓟ ꓐꓱ ꓡꓯꓼ ꓫꓵ ꓐꓯ ꓟꓴ ꓖꓶ ꓠꓲꓹ ꓫꓵˍ ꓡꓳ꓿ ꓕꓱ ꓟ ꓠꓬ ꓢꓲꓽ-ꓑꓷ-ꓡꓲ-ꓢꓲ-ꓔꓲ ꓐꓰ ꓐꓯˍ ꓟ ꓣꓳ ꓮꓸ ꓫꓵ ꓬꓰ ꓥ ꓟꓲ ꓮꓽ ꓟꓬꓹ ꓠꓲꓹ ꓟ ꓓꓵꓽ ꓙ ꓟꓬꓽ ꓓꓵꓽ ꓙ ꓪꓳ ꓧꓶꓸ ꓓꓴ ꓮꓽ ꓟꓬꓹ ꓟꓽ ꓥ ꓥ ꓐꓰ ꓮꓸ ꓫꓵ ꓔꓯ ꓥ ꓟꓲ ꓕꓲ ꓟ ꓕꓲ ꓟ ꓢꓲꓽ ꓢꓲ ꓡꓰ ꓕꓱ ꓡꓱ ꓐꓰ ꓮꓽ ꓤ ꓮꓽ ꓤ ꓞꓳ ꓙꓳ ꓟ ꓥ ꓟꓲ ꓟꓵꓽ ꓘꓳꓼ ꓔꓯ ꓒꓵꓽ ꓔꓬ ꓟ ꓥꓳ ꓐꓯˍ ꓟ ꓣꓳ ꓢꓷꓸ ꓠ ꓗꓹ ꓡꓳ꓿ ꓬꓲ ꓪꓴꓸ ꓕꓲ ꓫꓵꓽ ꓟ ꓠꓬ ꓣꓳ ꓓꓵꓽ ꓙ ꓚꓱꓹ ꓥ ꓡꓳ꓿ ꓣꓳ ꓓꓵꓽ ꓙ ꓚꓱꓹ ꓔꓯ ꓣꓳ ꓠꓲꓹ ꓟ ꓠꓯꓸ ꓘꓴꓽ ꓗꓪ ꓠꓲꓹ ꓦꓯꓸ ꓟ ꓚꓱꓹ ꓥ ꓠꓬ ꓕꓱ ꓡꓱ ꓐꓰ ꓓꓵꓽ ꓙ ꓟꓬꓽ ꓓꓵꓽ ꓙ ꓪꓳ ꓧꓶꓸ ꓓꓴ ꓚꓱꓹ ꓙꓳˍ ꓕꓯ ꓣꓳ ꓠꓬ ꓮ ꓡꓲ ꓬꓰ ꓡꓰ ꓣꓳ ꓟꓵꓽ ꓘꓳꓼ ꓕꓱ ꓟ ꓔꓯ ꓣꓳ ꓗꓪꓽ ꓫꓵꓽ ꓟꓽ ꓐ ꓡ꓿ ꓮꓸ ꓫꓵ ꓑꓳꓸ ꓓꓴ ꓥ ꓡ ꓣꓳ ꓠꓲꓹ ꓟ ꓠꓯꓸ ꓘꓴꓽ ꓗꓪ ꓪꓳꓽ ꓧꓶˍ ꓟ ꓑꓶꓸ ꓓꓴ ꓣꓳ ꓠꓲꓹ ꓟ ꓠꓯꓸ ꓘꓴꓽ ꓗꓪ ꓓꓵꓽ ꓙ ꓓꓴ ꓮꓽ ꓟꓬꓹ ꓙꓳ ꓟ ꓑꓶꓸ ꓓꓴ ꓢꓲ-ꓑ ꓡꓯꓸ ꓐꓯˍ ꓟ ꓣꓳ ꓣꓳ ꓐꓰ ꓮꓸ ꓫꓵ ꓣꓳ ꓣꓳ ꓐꓰ ꓫꓸ ꓐ ꓡ ꓠꓹ ꓟ ꓣꓳ ꓫꓬꓼ ꓕꓵꓼ ꓟꓽ ꓐ ꓡ꓿ ꓖꓳ ꓡꓱ ꓠꓬꓲ ꓣꓳ ꓧꓶꓸ ꓕꓯ ꓣꓳ ꓓꓵꓽ ꓙ ꓟꓬꓽ ꓓꓵꓽ ꓙ ꓪꓳ ꓧꓶꓸ ꓓꓴ ꓮꓽ ꓟꓬꓹ ꓔꓯ ꓕꓱ ꓡꓱ ꓐꓰ ꓢꓲ ꓣꓴ ꓢꓲ ꓠꓬꓲ ꓕꓲ ꓟ ꓠꓬꓲ ꓟ ꓣꓳ ꓐꓱ ꓶ ꓜꓲꓻ ꓟ ꓔꓯ ꓡꓰ ꓢꓲ ꓣꓴ ꓢꓲ ꓠꓬꓲ ꓕꓱ ꓡꓱ ꓐꓰ ꓞꓳ ꓙꓳ ꓠ ꓗꓹ ꓡꓳ꓿ ꓝꓮꓲ ꓕꓲ ꓫꓵꓽ ꓟ ꓠꓬ ꓣꓳ ꓜꓽ ꓓꓴ ꓣꓳ ꓜꓽ ꓟ ꓓꓳꓻˍ ꓟ ꓐꓰ ꓣꓳ ꓖꓪꓽˍ ꓟ ꓣꓳ ꓜꓽ ꓓꓴ ꓓꓳꓻ ꓓꓴ ꓕꓱ ꓟ ꓔꓯ ꓣꓳ ꓣꓳ ꓟꓲꓽ ꓬꓯꓼ ꓬꓯꓼ ꓐꓰ ꓬꓲ ꓐꓶ ꓪꓴꓻˍ ꓟ ꓝꓮꓲ ꓣꓳ ꓜꓽ ꓡꓶꓹ ꓓꓳ ꓡꓶꓹ ꓗꓪ ꓞꓲ ꓬꓲ ꓐꓶ ꓡꓰ ꓪꓴ ꓢꓲ ꓠꓬꓲ ꓞꓳ ꓙꓳˍ ꓟ ꓥ ꓟꓲ ꓣꓳ ꓟꓵꓽ ꓘꓳꓼ ꓔꓯ ꓗꓪꓽ ꓫꓵꓽ ꓟ ꓟꓽ ꓬꓯꓼ꓿ ꓖꓳ ꓡꓱ ꓬꓰ ꓠꓬ ꓣꓳ ꓟꓵꓽ ꓘꓳꓼ ꓔꓯ ꓥ ꓟꓲ ꓪ ꓜꓲ ꓐꓬ ꓡꓰ ꓝꓲˍ ꓟ ꓐꓰ ꓕꓲ ꓡꓰ ꓥꓳ꓿ ꓮꓸ ꓫꓵ ꓑꓶꓸ ꓓꓴ ꓥ ꓡ ꓣꓳ ꓣꓳ ꓟꓽ ꓞꓹ ꓞꓹ ꓐꓰ ꓮꓽ ꓟꓬꓹ ꓪꓴ ꓖꓪꓽ ꓓꓴ ꓐꓰ ꓛꓲ ꓟꓴ ꓞꓲ ꓥ ꓟꓲ ꓕꓱ ꓡꓱ ꓐꓰ ꓬꓲ ꓐꓶ ꓬꓲ ꓐꓶ ꓪꓴꓻˍ ꓟ ꓑꓶꓸ ꓓꓴ ꓖꓳ ꓗꓪ ꓝꓴꓲ ꓬꓲ ꓪꓽ ꓫꓬꓹ ꓢꓴ ꓥ ꓟꓲ ꓮꓽ ꓟꓬꓹ ꓮꓽ ꓟꓬꓹ ꓫꓬꓹ ꓠ ꓔ ꓡꓳ꓿ ꓕꓱ ꓟ ꓡꓰ ꓐꓰ ꓣꓳ ꓜꓽ ꓟ ꓥ ꓟꓲ ꓜꓽ ꓡꓶꓹ ꓓꓳ ꓡꓶꓹ ꓗꓪ ꓞꓲ ꓕꓱ ꓡꓱ ꓬꓰ ꓕꓯ ꓮ ꓡꓲ ꓬꓰ ꓡꓰ ꓠꓽ ꓣꓳ ꓟꓵꓽ ꓘꓳꓼ ꓕꓲ ꓟ ꓔꓯ ꓒꓵꓽ ꓟ ꓟꓽ ꓬꓯꓼ ꓟ ꓣꓳ ꓢꓷꓸ ꓠ ꓗꓹ ꓡꓳ꓿ ꓝꓮꓲ ꓕꓲ ꓫꓵꓽ ꓟ ꓠꓬ ꓣꓳ ꓟꓬꓱꓽ ꓬꓰ ꓟ ꓟꓬꓱꓽ ꓐꓱ ꓶ ꓡꓰ ꓣꓳ ꓤꓲ ꓔꓯ ꓕꓱ ꓡꓱ ꓐꓰ ꓖꓶ ꓗꓸ ꓕꓯ ꓕꓱ ꓟ ꓠꓬ ꓟꓽ ꓬꓯꓼ꓿ ꓣꓳ ꓟꓬꓱꓽ ꓬꓰ ꓡꓳꓹ ꓬꓰ ꓐꓰ ꓐꓯ ꓟ ꓠꓬ ꓧꓪꓽ ꓗꓳ ꓓꓵꓽ ꓐꓱ ꓶ ꓟꓬꓱꓽ ꓬꓰ ꓟ ꓥ ꓡꓳ꓿ ꓣꓳ ꓫꓸ ꓐ ꓡ ꓠꓹ ꓟ ꓐꓱ ꓶ ꓟꓬꓱꓽ ꓬꓰ ꓔꓬ ꓟ ꓥ ꓡꓳ꓿ ꓟꓬꓱꓽ ꓬꓰ ꓠꓹ ꓟ ꓐꓱ ꓶ ꓫꓸ ꓔꓬ ꓟ ꓟꓽ ꓥ꓿ ꓕꓱ ꓟ ꓔꓯ ꓓꓵꓽ ꓙꓽ ꓠꓬꓲ ꓔ ꓡꓳ꓿ ꓖꓳ ꓡꓱ ꓠꓬꓲ ꓕꓱ ꓡꓱ ꓐꓰ ꓞꓳ ꓙꓳ ꓟ ꓦꓬꓼ ꓠꓬꓲ ꓗꓪ ꓟꓬꓱꓽ ꓔꓯ ꓬꓰ ꓥ ꓟꓲ ꓬꓰ ꓥꓳ꓿ ꓖꓳ ꓡꓱ ꓐꓯ ꓥ ꓟꓲ ꓣꓳ ꓤꓲ ꓕꓲ ꓟ ꓡꓱꓸꓼ ꓔꓯ ꓟꓬꓱꓽ ꓔꓯ ꓡꓰ ꓖꓶ ꓢꓲ ꓠꓬꓲ ꓕꓱ ꓡꓱ ꓐꓰ ꓕꓽ ꓞꓳ ꓙꓰ ꓡꓯ꓿ ꓝꓮꓲ ꓕꓲ ꓫꓵꓽ ꓟ ꓠꓬ ꓣꓳ ꓞꓳ ꓒꓯꓹ ꓞꓳ ꓤ ꓝꓮꓲ ꓣꓳ ꓦꓲ ꓘꓳꓽ ꓐꓰ ꓢꓸ ꓪ ꓕꓱ ꓗꓪ ꓥ ꓡꓳ꓿ ꓣꓳ ꓬꓰ ꓟ ꓣꓳ ꓢꓸ ꓪ ꓕꓱ ꓟ ꓓꓵꓽ ꓙꓽ ꓟꓬꓽ ꓓꓵꓽ ꓙꓽ ꓧꓶ ꓕꓱ ꓮꓽ ꓟꓬꓹ ꓙꓳ ꓕꓯ ꓮ ꓡꓲ ꓬꓰ ꓡꓰ ꓣꓳ ꓜꓲꓽ ꓜꓲꓽ ꓐꓰ ꓞꓳ ꓒꓯꓹ ꓜꓲꓽ ꓟ ꓞꓳ ꓒꓯꓹ ꓟꓶ ꓟꓶ ꓓ꓾ ꓞꓳ ꓒꓯꓹ ꓜꓲꓽ ꓟ ꓞꓳ ꓒꓯꓹ ꓟꓶ ꓟꓶ ꓓ꓾ ꓦꓲ ꓘꓳꓼ ꓜꓲꓽ ꓟ ꓟꓶ ꓟꓶ ꓓ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓟ ꓠꓬ ꓟꓵꓽ ꓘꓳꓼ ꓐꓰ ꓮꓸ ꓫꓵ ꓗꓴꓸ ꓜꓲꓽ ꓙꓳ ꓡ ꓙꓳ ꓡꓳ꓿ ꓣꓳ ꓠꓲꓹ ꓟ ꓠꓯꓸ ꓘꓳꓼ ꓗꓪ ꓢꓲ ꓡꓲ ꓟ ꓙꓳ ꓢꓲ ꓡꓰ ꓣꓳ ꓢꓲ ꓜꓲ ꓢꓲ ꓟꓬꓱ ꓔꓯ ꓠꓲꓹ ꓠꓵ ꓐ ꓡ ꓡꓳ꓿ ꓣꓳ ꓠꓲꓹ ꓟ ꓠꓯꓸ ꓘꓳꓼ ꓗꓪ ꓠꓲꓹ ꓠꓵ ꓠꓵ ꓠꓲꓹ ꓙꓳ ꓢꓲ ꓡꓰ ꓢꓲ ꓜꓲ ꓢꓲ ꓟꓬꓱ ꓔꓯ ꓣꓳ ꓗꓪ ꓫꓱꓽ ꓐ ꓡ ꓡꓳ꓿ ꓖꓳ ꓡꓱ ꓠꓬꓲ ꓣꓳ ꓠꓲꓹ ꓟ ꓠꓯꓸ ꓘꓳꓼ ꓗꓪ simple life ꓐꓯ ꓟ ꓙꓳ ꓙꓳ ꓐꓰ ꓮꓸ ꓫꓵ ꓮꓽ ꓟꓬꓹ ꓓꓵꓽ ꓙꓽ ꓪꓴꓽ ꓧꓶ ꓓꓴ ꓮꓽ ꓟꓬꓹ ꓟꓽ ꓙꓳ ꓙꓳ ꓐꓰ ꓫꓬꓼ ꓫꓬꓼ ꓡꓰ ꓠꓲꓹ ꓟ ꓠꓯꓸ ꓘꓳꓼ ꓗꓪ ꓫꓬꓼ ꓫꓬꓼ ꓡꓰ ꓕꓲ ꓪꓰ ꓞꓳ ꓞꓳ ꓙꓬ ꓥꓳ ꓐꓯ ꓠꓬ ꓣꓳ ꓟꓵꓽ ꓘꓳꓼ ꓔꓯ ꓥ ꓟꓲ ꓗꓪ ꓫꓱꓽ ꓕꓯ ꓟ ꓕꓲ ꓡꓰ ꓥꓳ꓿ ꓮꓽ ꓙꓵ ꓢꓴ ꓕꓲ ꓟ ꓔꓯ ꓙꓽ ꓜꓲꓼ ꓜꓲꓼ ꓙꓱ ꓡꓯ ꓢ ꓟꓳ꓿ ꓕꓲ ꓕꓲ ꓑ ꓙꓵ ꓠꓲꓹ ꓙꓱ ꓒꓴ ꓟ ꓔꓯ ꓥꓯ ꓟꓸ ꓒ ꓥꓪ ꓤ ꓖꓶ ꓗꓪ ꓐꓰ ꓢꓶ ꓙ ꓟꓳ ꓙ ꓩꓴ ꓡ ꓥꓳ꓿ ꓠꓲꓹ ꓠꓵ ꓟ ꓬꓲꓼ ꓤ ꓠꓬꓲ ꓤ ꓐꓴ ꓗꓳ ꓡꓳ ꓬꓰ ꓟ ꓕꓲ ꓠꓽ ꓗꓪ ꓟꓴꓽ ꓗꓪ ꓗꓴꓷꓼ ꓗꓪ ꓛꓲ ꓬꓰ ꓓꓵꓽ ꓬꓰ ꓟꓶ ꓠꓹ ꓟ ꓐꓰ ꓕꓲ ꓞꓲꓼ ꓕꓲ ꓑ ꓢꓯꓼ ꓟꓬ ꓦ ꓤ ꓓꓴ ꓫꓵꓻ ꓥ ꓟꓲ ꓝꓮꓲ ꓢꓯꓸ ꓬꓲꓼ ꓡ ꓠꓹ ꓟ ꓠꓬ ꓬꓰ-ꓢꓴ ꓫꓵꓽ ꓬꓰ-ꓢꓴ ꓧꓪꓽ ꓥ ꓟ ꓟꓸ ꓟꓲ ꓢꓳ ꓡꓳ ꓬꓰꓳ꓿ ꓮ ꓟꓶ ꓠꓬꓲꓸ ꓠꓬꓲ ꓘꓶꓽ ꓫꓵꓽ ꓡꓵ ꓗꓪ ꓬꓲ ꓑ ꓫꓬꓼ ꓐꓰ ꓪꓴ-ꓢ ꓙꓻ ꓡꓯꓽ ꓘꓳˍ ꓟ ꓗꓪ ꓔꓲ ꓓꓴ ꓥ ꓢꓲ ꓘꓶꓽ ꓫꓵꓽ ꓫꓵꓽ ꓦꓬꓼ ꓙꓰ ꓗꓪ ꓪꓴ-ꓢ ꓐꓰ ꓬꓲ ꓑ ꓫꓬꓼ ꓙꓻ ꓡꓯꓽ ꓘꓳˍ ꓟ ꓚꓱꓹ ꓗꓪ ꓪꓴꓽ ꓓꓰ ꓡꓰˍ ꓟ ꓬꓰ-ꓢꓴ ꓬꓲ ꓚꓲ ꓛꓬ ꓔꓲ ꓖꓶˍ ꓟ ꓔꓲ ꓓꓴ ꓥ ꓟ ꓣꓳ ꓢꓳ ꓣꓴ ꓓꓴ ꓬꓰ ꓡꓯ꓿ ꓪꓴ-ꓢ ꓦ ꓡꓱ ꓢꓴ ꓪꓴ-ꓢ ꓔꓯ ꓙꓻ ꓡꓯꓽ ꓘꓳˍ ꓟ ꓗꓪ ꓙ ꓖꓴ ꓠꓬꓲꓽ ꓚꓱꓹ ꓙꓳˍ ꓡꓳ꓿ ꓕꓲ ꓠꓬ ꓔꓲ ꓓꓴ ꓗꓪ ꓐꓰ ꓠꓬꓲꓽ ꓠꓬ ꓟꓷꓽ ꓠꓷꓹ ꓗꓴꓸ ꓙꓲ ꓫꓸ ꓪ ꓘꓶꓽ ꓗꓪ ꓐꓰ ꓶꓻ ꓓꓰꓽ ꓪꓽ ꓘꓴˍ ꓟ ꓕꓱ ꓠꓬꓲꓽ ꓚꓱꓹ ꓥ ꓡꓳ꓿ ꓓꓽ ꓪꓴꓸ ꓘꓶꓽ ꓫꓵꓽ ꓡꓵ ꓗꓪ ꓟ ꓔꓲ ꓓꓴ ꓡꓲꓽ ꓒꓰꓼ ꓓꓴ ꓓꓴ ꓤ ꓐꓯ ꓠꓬ ꓮꓽ ꓠꓱ ꓬꓲ ꓑ ꓫꓬꓼ ꓬꓲ-ꓢꓷ-ꓡꓰ ꓡ ꓞꓳ ꓔꓯ ꓔꓲ ꓖꓶ ꓓꓴ ꓚꓱꓹ ꓜꓲ ꓜꓲ ꓟꓳꓻ ꓟꓳꓻ ꓤ ꓟꓸ ꓠꓱ ꓑꓱ ꓔ ꓠꓬꓲ ꓘꓶꓽ ꓫꓵꓽ ꓡꓵ ꓙꓲꓻ ꓚꓱꓹ ꓔꓯ ꓛꓳ ꓔꓬ ꓢꓴ ꓐꓴ ꓠꓬ ꓠꓬꓲꓸ ꓠꓬꓲ ꓗꓪ ꓛꓲ ꓔꓲ ꓖꓶˍ ꓟ ꓡꓲꓽ ꓒꓰꓼ ꓖꓳ ꓟ ꓛꓳ ꓔꓬ ꓡꓳ꓿ ꓪꓴ-ꓢ ꓡꓰ ꓬꓲ ꓪꓽ ꓔꓯ ꓤ ꓟꓸ ꓠꓱ ꓑꓱ ꓟ ꓗꓪ ꓣꓳ ꓚꓲˍ ꓟ ꓕꓲ ꓫꓵꓽ ꓠꓬ ꓔꓲ ꓓꓴ ꓚꓱꓹ ꓥ ꓡꓳ꓿ ꓥꓪꓽ ꓘꓴ ꓦꓲ ꓘꓴꓽ ꓗꓪ ꓔꓲ ꓓꓴ ꓬꓰ ꓔ ꓟ ꓗꓪ ꓮ ꓣꓳ ꓮ ꓛꓲꓽ ꓮꓸ ꓠꓬꓲꓽ ꓮꓸ ꓖꓳ ꓤ ꓪꓳ ꓡꓳꓸ ꓪꓳ ꓛꓱꓼ ꓡꓱꓼ ꓙꓲ ꓑꓸ ꓑꓸ ꓔꓯꓹ ꓡ ꓢꓲ ꓛꓳ ꓔꓲ ꓓꓴ ꓡꓰ ꓛꓳ ꓠꓹ ꓟ ꓚꓱꓹ ꓠꓬ ꓪꓴ-ꓢ ꓡꓰ ꓬꓲ-ꓢꓷ-ꓡꓰ ꓔꓯ ꓤ ꓟꓸ ꓠꓱ ꓑꓱˍ ꓟ ꓬꓲ ꓓꓽ ꓟ ꓕꓲ ꓫꓵꓽ ꓥ ꓐꓷ꓿ ꓔꓯꓽ ꓢꓲ ꓗꓪ ꓐꓯ ꓡꓳꓹ ꓬꓰˍ ꓟ ꓔꓲ ꓓꓴ ꓮ ꓡꓲ ꓫꓬꓹ ꓚꓱꓹ ꓮ ꓡꓲ ꓕꓲ ꓫꓵꓽ ꓐꓱ ꓶ ꓮ ꓡꓲ ꓛꓳ ꓔꓲ ꓠꓹ ꓟ ꓚꓱꓹ ꓓꓳ ꓙꓰ ꓕꓳ ꓶ ꓡꓱꓹ ꓬꓰ ꓕꓳ ꓶ ꓑ ꓫꓬꓼ ꓵ ꓕꓳ ꓶ ꓕꓱ ꓢ ꓑꓶ ꓗꓪ ꓬꓲ ꓓꓽ ꓟ ꓪꓴ-ꓢ ꓡꓰ ꓤ ꓟꓸ ꓠꓱ ꓑꓱ ꓟ ꓐꓯ ꓘꓶ ꓓꓯꓹ ꓡꓳ꓿ ꓝꓮꓲ ꓔꓲ ꓓꓴ ꓟꓲꓽ ꓟꓯꓻ ꓢꓴ ꓔꓲ ꓒ ꓔꓯ ꓥ ꓟꓲ ꓬꓲ ꓫꓳꓸ ꓫꓳꓽ ꓞꓳ ꓫꓵꓽ ꓕꓲ ꓪꓳꓼ ꓢꓲ ꓓꓳ ꓡ ꓢꓲ ꓔꓲ ꓓꓴ ꓗꓪ ꓟꓲꓽ ꓬꓰ ꓠꓹ ꓟ ꓮꓲ ꓣꓷꓽ ꓕꓲ ꓪꓳꓼ ꓟ ꓔꓯ ꓢꓲ ꓢꓲ ꓔꓲ ꓓꓴ ꓟꓲꓽ ꓗꓪ ꓣꓱꓽ ꓝꓲˍ ꓡꓳ꓿ ꓠꓱꓸ ꓐꓯꓼ ꓪꓴ-ꓢ ꓡꓰ ꓢꓲ ꓔ ꓟ ꓟꓽ ꓥ ꓮꓽ ꓟ ꓥ ꓟꓲ ꓔꓲ ꓓꓴ ꓟꓲꓽ ꓗꓪ ꓣꓱꓽ ꓙ ꓟꓽ ꓐ ꓡ꓿ ꓕꓯꓽ ꓢꓲ ꓗꓪ ꓪꓴ-ꓢ ꓡꓰ ꓬꓲ-ꓢꓷ-ꓡꓰ ꓔꓯ ꓤ ꓟꓸ ꓠꓱ ꓑꓱ ꓟ ꓗꓪ ꓔꓲ ꓓꓴ ꓚꓱꓹ ꓮꓽ ꓟꓬꓹ ꓫꓵꓽ ꓟꓸ ꓔ ꓟ ꓮ ꓟꓶ ꓕꓱ ꓕꓽ ꓠꓬꓲ ꓟꓶˍ ꓡꓳ꓿ ꓮꓸ ꓫꓵ ꓪꓴꓸ ꓠꓬꓲ ꓔꓲ ꓓꓴ ꓔꓲ ꓚꓱꓹ ꓡꓲꓽ ꓛꓳ ꓝꓲˍ ꓡꓳ ꓐꓯˍ ꓠꓬ ꓬꓲ ꓑ ꓫꓬꓼ ꓐꓴ ꓟꓷꓽ ꓠꓷꓹ ꓗꓴꓸ ꓙꓵ ꓡꓰ ꓪꓴ-ꓢ ꓘꓴˍ ꓟ ꓡꓰ ꓟꓽ ꓐꓲ ꓜꓲꓼ ꓚꓵ ꓚꓵ ꓠꓲꓹ ꓟ ꓗꓪ ꓐꓰ ꓙꓵꓻ ꓢꓲ ꓦ ꓡꓱ ꓢꓲ ꓚꓲꓸ ꓛꓬ ꓒꓵꓽ ꓶ ꓔꓯꓹ ꓡ ꓢꓲ ꓔꓲ ꓖꓶ ꓡ ꓟ ꓠꓬ ꓠꓴ ꓙꓲ ꓚꓱꓹ ꓗꓪ ꓬꓲꓻ ꓐꓲ ꓡꓰˍ ꓟ ꓟꓲꓽ ꓕꓲ ꓟ ꓥ ꓠꓬꓲ ꓬꓲ ꓪꓽ ꓔꓯ ꓡꓲꓽ ꓒꓲꓼ ꓕꓱ ꓟ ꓟꓽ ꓓ ꓟꓽ ꓢ ꓛꓳ ꓝꓲ ꓬꓲꓼ ꓝꓲˍ ꓟ ꓥꓳ ꓐꓰ ꓣꓳ ꓢꓷꓸˍ ꓡꓳ꓿ ꓕꓯꓽ ꓢꓲ ꓗꓪ ꓘꓶꓽ ꓫꓵꓽ ꓡꓱ ꓦꓬꓼ ꓠꓬꓲ ꓗꓪ ꓪꓴ-ꓢ ꓐꓰ ꓬꓲ ꓑ ꓫꓬꓼ ꓙ ꓡꓯꓽ ꓘꓳˍ ꓟ ꓚꓱꓹ ꓐꓯ ꓡꓳ ꓬꓳ꓿ ꓮ ꓟꓶ ꓠꓬ ꓘꓶꓽ ꓫꓵꓽ ꓫꓵꓽ ꓗꓪ ꓟ ꓔꓲ ꓓꓴ ꓟꓸ ꓟꓲ ꓐꓯ ꓝꓸ ꓬꓰ ꓓꓴ ꓥꓳ꓿ ꓬꓲ-ꓢꓷ-ꓡꓰ ꓪꓴ-ꓢ ꓑ ꓫꓬꓼ ꓚ ꓟꓲꓽ ꓔꓯ ꓡꓳꓸ ꓠꓬꓲ ꓕꓯ ꓮ-ꓐ-ꓡ-ꓦ ꓕꓲ ꓞꓲꓼ ꓗꓪ ꓐꓰ ꓪꓴ-ꓢ ꓑ ꓫꓬꓼ ꓢꓲ ꓓꓳ ꓡ ꓢꓲ ꓬꓲ ꓪꓽ ꓔꓯ ꓬꓰ ꓙ ꓟ ꓦꓵꓻ ꓙ ꓟ ꓟꓸ ꓟꓲ ꓢꓲꓽ ꓫꓬ ꓔꓳ ꓶ ꓗꓪ ꓓꓯꓹ ꓡꓳ꓿ ꓥ ꓡꓳ꓿ ꓖꓳ ꓡꓱ ꓥ ꓟꓲ ꓬꓲ-ꓢꓷ-ꓡꓰ ꓡ ꓞꓳ ꓟꓽ ꓥ ꓟ ꓠꓱꓸ ꓐꓯꓼ ꓡ ꓞꓳ ꓞꓳ ꓫꓵꓽ ꓞꓳ ꓙꓲꓽ ꓵ ꓖꓴ ꓟꓽ ꓓ ꓙꓳ ꓔꓬ ꓡꓳ꓿ ꓬꓲ ꓪꓽ ꓔꓯ ꓥ ꓟꓲ ꓪꓴ-ꓢ ꓡꓰ ꓬꓲꓼ ꓔ ꓟ ꓥ ꓡꓳ꓿ ꓬꓲ ꓪꓽ ꓮꓽ ꓙꓵ ꓪꓴ-ꓢ ꓑ ꓫꓬꓼ ꓪꓴ-ꓢ ꓤ ꓠꓱ ꓒꓬꓱꓼ ꓡ ꓠꓹ ꓟ ꓪꓴ-ꓢ ꓤ ꓔꓲ ꓫꓵꓻ ꓠ ꓗꓷ ꓡꓰꓳ꓿ ꓟꓲꓽ ꓕꓱ ꓟ ꓟꓯꓻ ꓠꓹ ꓟ ꓬꓰ ꓠꓹ ꓟ ꓮꓽ ꓟ ꓥ ꓟꓲ ꓬꓰ ꓟꓽ ꓐ ꓡ꓿ ꓬꓰ-ꓢꓴ ꓡꓰ ꓟꓯꓻ ꓠ ꓗꓷ ꓡꓰ ꓠꓬꓲ ꓡꓯꓼ ꓐꓶ ꓔꓳꓸ ꓓꓴ ꓗꓪ ꓫꓴ ꓪꓴ-ꓢ ꓡꓰ ꓚꓰꓼ ꓔ ꓟ ꓡ ꓞꓳ ꓮꓽ ꓙꓵ ꓪꓴ-ꓢ ꓑ ꓫꓬꓼ ꓒꓬꓱꓼ ꓡ ꓠꓹ ꓟ ꓬꓰ-ꓢꓴ ꓫꓵꓽ ꓡꓯꓼ ꓐꓶ ꓔꓳꓸ ꓓꓴ ꓗꓪ ꓟꓲ ꓗꓷ ꓟ ꓗꓪ ꓐꓰ ꓬꓲ-ꓢꓷ-ꓡꓰ ꓕꓲ ꓪꓳꓽ ꓟ ꓡꓰ ꓪꓴ-ꓢ ꓑ ꓫꓬꓼ ꓟꓽ ꓥ꓿ ꓪꓴ-ꓢ ꓡꓰ ꓚꓰꓼ ꓔ ꓟ ꓡ ꓞꓳ ꓮꓽ ꓙꓵ ꓟꓵꓽ ꓗꓳꓹ ꓓꓵ ꓓꓵ ꓗꓪ ꓟ ꓡ ꓞꓳ ꓪꓴ-ꓢ ꓑ ꓫꓬꓼ ꓬꓲ ꓪꓽ ꓓꓻˍ ꓟ ꓜꓶꓻ ꓦꓬꓼ ꓠꓬꓲ ꓬꓰ-ꓢꓴ ꓫꓵꓽ ꓗꓪ ꓐꓰ ꓒꓳꓹ ꓡꓶꓸ ꓗꓷꓳ꓿ ꓬꓰ-ꓢꓴ ꓣꓳ ꓐꓱ ꓶ ꓫꓵꓻ ꓙ ꓗꓷ ꓟ ꓔꓯ ꓕꓲ ꓜꓶꓻ ꓖꓳ ꓕꓲ ꓜꓶꓻ ꓗꓪ ꓟ ꓡ ꓞꓳ ꓚꓲꓸ ꓟꓶ ꓠꓹ ꓟ ꓢꓲꓽ ꓫꓬ ꓟ ꓠꓽ ꓡꓲꓹ ꓠꓬꓲ ꓟꓶꓽ ꓘꓶꓽ ꓬꓲ ꓚꓳ ꓒꓯꓹ ꓐꓴ ꓐꓰ ꓜ ꓜꓽ ꓕꓯ ꓡꓲꓽ ꓕꓱ ꓟ ꓬꓰ ꓠꓹ ꓟ ꓥꓪ ꓔꓯ ꓓꓵꓽ ꓛꓽ ꓛꓲ ꓡ ꓠꓹ ꓟ ꓕꓱ ꓡꓱ ꓬꓰ ꓐꓰ ꓕꓳ ꓪꓽ ꓡꓯꓼ ꓙꓱ ꓔ ꓡꓳ꓿ ꓡꓴꓽ ꓘꓹ ꓔꓳ ꓶ 22 ꓕꓱ 19 ꓝꓲꓸ ꓗꓪ ꓡꓳꓸ ꓠꓬꓲ ꓮ ꓟꓶ ꓕꓳ ꓪꓽ ꓕꓱ ꓟ ꓡꓯꓼ ꓙꓱ ꓕꓯ ꓮ ꓑꓸ ꓔꓯ ꓥꓪ ꓧꓪꓽ ꓥꓪ ꓖꓳ ꓓꓱ ꓥ ꓡꓳ ꓐꓯˍ ꓡꓳ꓿ ꓝꓮꓲ ꓛꓱꓼ ꓡꓱꓼ ꓙꓵ ꓔꓯ ꓥ ꓟꓲ ꓥꓪ ꓫꓵꓽ ꓥ ꓡꓳ꓿ ꓑ ꓑꓸ ꓐꓰ ꓛꓱꓼ ꓡꓱꓼ ꓙꓵ ꓠꓬ ꓬꓲ ꓫꓵꓽ ꓬꓲ ꓧꓪꓽ ꓚꓵ ꓥ ꓟ ꓬꓰ-ꓢꓴ ꓐꓯ ꓘꓶ ꓣꓳ ꓚꓲꓸˍ ꓟ ꓐꓯ ꓘꓶ ꓥ ꓡꓳ꓿ ꓮ ꓟꓶ ꓬꓰ-ꓢꓴ ꓧꓪꓽ ꓬꓰ-ꓢꓴ ꓫꓵꓽ ꓒꓬꓱꓼ ꓡ ꓠꓹ ꓟ ꓔꓲ ꓒ ꓐꓴ ꓡꓰ ꓟꓲ ꓢ ꓬꓰˍ ꓟ ꓗꓪ ꓬꓰ-ꓢꓴ ꓧꓪꓽ ꓬꓰ-ꓢꓴ ꓫꓵꓽ ꓚꓰꓼ ꓢꓲ ꓢꓲ ꓤ ꓐꓴ ꓔꓯ ꓬꓰ-ꓢꓴ ꓫꓵꓽ ꓬꓰ-ꓢꓴ ꓧꓪꓽ ꓚꓵ ꓑꓶ ꓖꓶ ꓜꓽˍ ꓡꓳ꓿ ꓟꓸ ꓟꓲ ꓕꓱ ꓟ ꓬꓲ ꓠꓯꓸˍ ꓟ ꓚꓵ ꓘꓶꓽ ꓥ ꓡꓳ꓿ ꓬꓰ-ꓢꓴ ꓐꓯ ꓘꓶꓽ ꓗꓪ ꓐꓰ ꓘꓳꓹ ꓣꓴ ꓡꓯ ꓕꓲ ꓞꓲꓼ ꓕꓲ ꓑ ꓟ ꓢꓯꓼ ꓟꓬ ꓑꓸ ꓑꓸ ꓫꓵꓻ ꓥ ꓟꓲ ꓝꓮꓲ ꓢꓯꓸ ꓬꓲꓼ ꓡ ꓟ ꓠꓬ ꓞꓲꓼ ꓓꓽ ꓟ ꓬꓰ-ꓢꓴ ꓖꓳ ꓓꓱ ꓟꓲ ꓢ ꓬꓰˍ ꓟ ꓗꓪ ꓐꓰ ꓘꓳꓹ ꓣꓴ ꓟꓶˍ ꓡꓳ꓿ ꓬꓲ ꓠꓬꓲꓸ ꓖꓶ ꓠꓲꓹ ꓫꓵˍ ꓡꓳ꓿ ꓮ ꓧꓪꓸ ꓔꓬ ꓙꓻ ꓡꓯꓽ ꓘꓳ ꓢꓴ ꓟꓸ ꓒ ꓟꓴꓽ ꓥꓪ ꓤ ꓓꓶ ꓥꓳ꓿ ꓕꓱ ꓕꓲ ꓑ ꓠꓬ ꓟꓴꓽ ꓖꓪ ꓡꓱ ꓫꓴ ꓒꓴ ꓖꓶˍ ꓟ ꓬꓲ ꓙꓰ ꓥ ꓡꓳ꓿ ꓥꓪ ꓠꓴꓽ ꓮ ꓪꓲ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓱ ꓫꓴ ꓔꓯ ꓠꓻ ꓡꓳ ꓘꓳ ꓣꓴ ꓙꓰ ꓓꓴ ꓬꓰ ꓡꓯ꓿ ꓮꓽ ꓙꓵ ꓢꓴ ꓧꓪ ꓧꓪ ꓔꓬ꓿